ꓮ ꓓꓲꓽ ꓗꓹ ꓛꓲˍ ꓟ ꓢꓲ ꓒꓽ ꓢ ꓠꓬꓲ ꓟꓶꓽ ꓘꓶꓽ ꓝꓲ ꓗꓪ ꓪꓴ-ꓢ ꓐꓯ ꓘꓶꓽ ꓗꓪ ꓐꓰ ꓣꓳ ꓕꓲ ꓡꓰ ꓢꓳ ꓙ ꓡꓯꓽ ꓘꓳ ꓢꓲ ꓦ ꓢꓯꓼ ꓣꓴ ꓠꓹ ꓟ ꓕꓳ ꓶ ꓟꓴꓽ ꓗꓪ ꓕꓳ ꓶ 19 ꓕꓱ ꓟꓴꓽ ꓗꓪ ꓕꓳ ꓶ 19 ꓕꓱ 7 ꓝꓲꓸ 8 ꓝꓲꓸ 9 ꓝꓲꓸ ꓕꓱ ꓡꓰ 3 ꓝꓲꓸ ꓟ ꓔꓯ ꓣꓳ ꓢꓯꓼ ꓖꓶ ꓡꓯꓽ ꓘꓳ ꓓꓴ ꓬꓲ ꓡꓯ꓿ ꓕꓲ ꓗꓪ ꓚꓳ ꓵ ꓩꓴ ꓡ ꓠꓲ ꓬꓲ ꓧꓳꓽ ꓧꓪꓽ ꓬꓲ ꓙꓵꓽ ꓗ ꓠꓬ ꓜꓳꓽ ꓓꓰˍ ꓟ ꓥ ꓢꓲ ꓶꓻ ꓟꓬ ꓔꓯ ꓫꓬꓹ ꓜꓶꓻ ꓖꓶˍ ꓡꓳ꓿ ꓬꓲ ꓧꓳꓽ ꓧꓪꓽ ꓢꓷꓸ ꓙ ꓟꓳ ꓙ ꓘꓶꓽ ꓠꓬ ꓓꓵꓽ ꓙ ꓟꓶ ꓓꓴ ꓥ ꓢꓲ ꓟꓽ ꓙꓽ ꓙꓲꓼ ꓢꓴ ꓔꓯ ꓙꓽ ꓗꓳ ꓠꓲꓹ ꓙꓳ ꓡ ꓝꓲˍ ꓡꓳ꓿ ꓬꓲ ꓧꓳꓽ ꓧꓪꓽ ꓬꓲ ꓙꓵꓽ ꓚꓱꓹ ꓠꓬ ꓔꓱꓹˍ ꓟ ꓥ ꓢꓲ ꓠꓲꓹ ꓟ ꓔꓯ ꓗꓹ ꓛꓲ ꓡꓰ ꓝꓲˍ ꓡꓳ꓿ ꓬꓲ ꓧꓳꓽ ꓧꓪꓽ ꓬꓲ ꓕꓴꓽ ꓪꓽ ꓠꓬ ꓢꓲꓽ ꓫꓬ ꓟ ꓥ ꓢꓲ ꓟꓬ ꓢꓶꓽ ꓔꓯ ꓠꓬꓲ ꓟꓳ ꓡ ꓝꓲˍ ꓡꓳ꓿ ꓬꓲ ꓧꓳꓽ ꓧꓪꓽ ꓔꓯ ꓙꓴ ꓒꓴˍ ꓟ ꓠꓬ ꓢꓲꓽ ꓫꓬ ꓟ ꓥ ꓡꓳ꓿ ꓕꓲ ꓞꓲꓼ ꓕꓲ ꓑ ꓕꓶꓻ ꓞꓹ ꓡꓳ꓿ ꓬꓲ ꓧꓳꓽ ꓧꓪꓽ ꓐꓯ ꓟꓴ ꓞꓶꓽˍ ꓟ ꓠꓬ ꓔꓱꓹ ꓜꓳꓽˍ ꓟ ꓥ ꓢꓲ ꓮꓽ ꓙꓵ ꓡꓱꓸꓼ ꓙꓵꓻ ꓫꓬꓻˍ ꓟ ꓥ ꓡꓳ꓿ ꓟꓸ ꓟꓲ ꓕꓱ ꓕꓲ ꓝꓲꓸ ꓗꓪ ꓐꓰ ꓬꓲ ꓪꓴꓸ ꓓꓴ ꓕꓱ ꓢ ꓝꓲꓸ ꓗꓪ ꓐꓰ ꓬꓲ ꓪꓴꓸ ꓓꓴ ꓣꓴ ꓠꓲꓹ ꓫꓵˍ ꓟ ꓠꓬ ꓐꓲ ꓜꓲꓼˍ ꓟ ꓪꓴ-ꓢ ꓐꓯ ꓘꓶ ꓐꓯ ꓢꓲ ꓠꓲ ꓟꓸ ꓟꓲ ꓬꓲ ꓪꓴꓸ ꓓꓴ ꓣꓴ ꓠꓲꓹ ꓫꓵˍ ꓡꓳ꓿ ꓐꓲ ꓜꓲꓼˍ ꓟ ꓪꓴ-ꓢ ꓐꓯ ꓘꓶ꓿ ꓬꓲ ꓧꓳꓽ ꓧꓪꓽ ꓬꓲ ꓙꓵꓽ ꓗ ꓠꓬ ꓔꓱꓹ ꓜꓳꓽˍ ꓟ ꓥ ꓙꓳ꓾ ꓜꓳꓽ ꓓꓰˍ ꓟ ꓥ ꓙꓳ꓾ ꓶꓻ ꓟꓬ ꓔꓯ ꓫꓬꓹ ꓜꓶꓻ ꓖꓶˍ ꓙꓳ꓿ ꓟꓸ ꓟꓲ ꓕꓱ ꓕꓲ ꓝꓲꓸ ꓗꓪ ꓣꓳ ꓔꓯ ꓐꓯ ꓖꓶ ꓡ ꓥ꓿ ꓠꓬꓲꓽ ꓕꓲ-ꓟꓳ-ꓕꓲ ꓪꓴ ꓢ ꓕꓱ 15 ꓝꓲꓸ ꓗꓪ ꓖꓶ ꓕꓲ-ꓟꓳ-ꓕꓲ ꓪꓴ ꓔꓯ ꓐꓯ ꓖꓶˍ ꓟ ꓠꓬ ꓠꓴ ꓠꓬ ꓪꓴ-ꓢ ꓐꓯ ꓘꓶ ꓤ ꓠꓱ ꓤ ꓕꓯ ꓡꓰ ꓠꓴ ꓢꓷꓸˍ꓾ ꓠꓴ ꓙꓽ ꓙꓽ ꓟ ꓥꓪ ꓢꓷꓸˍ꓾ ꓪꓴ-ꓢ ꓢꓲꓽ ꓫꓬ ꓕꓳ ꓶ ꓗꓪ ꓐꓰ ꓙꓲ-ꓢꓴ ꓬꓰ-ꓢꓴ ꓠꓯꓸꓼ ꓗꓪ ꓓꓯꓹ ꓟ ꓙꓵꓻ ꓠꓲꓹ ꓗꓪ ꓢꓯꓼ ꓟꓬ ꓝꓸ ꓟꓶˍ ꓟ ꓗꓪ ꓠꓴ ꓔꓯ ꓙꓽ ꓗꓴ ꓠꓲꓹ ꓖꓶ ꓐ ꓡ ꓡꓳ꓿ ꓕꓱ ꓡꓱ ꓐꓯˍ꓿ ꓪꓴ-ꓢ ꓐꓯ ꓘꓶ ꓠꓬ ꓔꓱꓹ ꓜꓳꓽˍ ꓟ ꓐꓯ ꓘꓶ ꓥ ꓟ ꓑꓶꓸ ꓓꓴ ꓢꓲꓽ ꓫꓬ ꓕꓳ ꓶ ꓕꓱ ꓟ ꓗꓪ ꓐꓰ ꓠꓴ ꓔꓯ ꓢꓯꓼ ꓟꓬ ꓝꓸ ꓟ ꓗꓪ ꓔꓱꓹˍ ꓟ ꓗꓪ ꓠꓴ ꓔꓯ ꓟꓸ ꓖꓶ ꓐ ꓡ ꓡꓳ꓿ ꓔꓱꓹˍ ꓟ ꓗꓪ ꓠꓴ ꓔꓯ ꓙꓽ ꓗꓴ ꓠꓲꓹ ꓖꓶ ꓐ ꓡ ꓡꓳ ꓐꓰ ꓕꓱ ꓗꓪ ꓣꓳ ꓔꓯ ꓐꓯ ꓟꓸ ꓖꓶ ꓡ ꓥ꓿ ꓖꓳ ꓟ ꓑꓶꓸ ꓓꓴ ꓪꓴꓸ ꓟ ꓠꓬ ꓔꓱꓹ ꓜꓳꓽˍ ꓟ ꓪꓴ-ꓢ ꓙꓵꓽ ꓗ ꓠꓬ ꓜꓳꓽ ꓓꓰˍ ꓟ ꓶꓻ ꓟꓬ ꓔꓯ ꓫꓬꓹ ꓜꓶꓻ ꓖꓶ ꓡ ꓡꓳ꓿ ꓪꓴ-ꓢ ꓐꓯ ꓘꓶ ꓠꓬ ꓜꓳꓽ ꓓꓰˍ ꓟ ꓥ ꓟ ꓑꓶꓸ ꓓꓴ ꓪꓴ-ꓢ ꓐꓯ ꓘꓶ ꓵˍ ꓕꓯ ꓮ ꓡꓲ ꓕꓲ ꓝꓲꓸ ꓗꓪ ꓜꓳꓽˍ ꓟꓽ ꓜꓳꓽˍ꓾ ꓮ ꓡꓲ ꓕꓲ ꓝꓲꓸ ꓗꓪ ꓥꓪ ꓪꓴ-ꓢ ꓐꓯ ꓘꓶ ꓗꓪ ꓫꓱꓽ ꓜꓳꓽˍ ꓫꓱꓽ ꓟꓽ ꓜꓳꓽˍ ꓐꓯ ꓠꓴ ꓟ ꓪꓴ-ꓢ ꓐꓯ ꓘꓶ ꓗꓪ ꓐꓰ ꓣꓳ ꓠꓲꓹ ꓟ ꓔꓯ ꓢꓰꓽ ꓡꓰ ꓝꓲˍ ꓥ꓾ ꓣꓳ ꓶꓻ ꓟꓬ ꓔꓯ ꓧꓪꓸ ꓛꓲ ꓡ ꓝꓲˍ ꓥ꓿ ꓖꓳ ꓟ ꓑꓶꓸ ꓓꓴ ꓪꓴ-ꓢ ꓐꓯ ꓘꓶ ꓠꓬ ꓜꓳꓽ ꓓꓰˍ ꓟ ꓐꓯ ꓘꓶ ꓥ ꓟ ꓑꓶꓸ ꓓꓴ ꓣꓳ ꓶꓻ ꓟꓬ ꓔꓯ ꓫꓬꓹ ꓜꓶꓻ ꓖꓶ ꓡ ꓡꓳ꓿ ꓦ ꓗꓪ ꓪꓴꓽ ꓡ ꓝꓲ ꓐ ꓡ꓾ ꓦ ꓗꓪ ꓪꓴ-ꓢ ꓐꓯ ꓘꓶ ꓣꓳ ꓔꓯ ꓟꓸ ꓖꓶ ꓡ ꓡꓳ꓿ ꓜꓳꓽ ꓓꓰˍ ꓟ ꓗꓪ ꓟꓸ ꓖꓶ ꓡ ꓡꓳ ꓐꓰ ꓕꓱ ꓗꓪ ꓪꓴ-ꓢ ꓐꓯ ꓘꓶ ꓠꓬ ꓔꓱꓹ ꓜꓳꓽˍ ꓟ ꓐꓯ ꓘꓶ ꓥ ꓢꓲ ꓶꓻ ꓟꓬ ꓔꓯ ꓫꓬꓹ ꓜꓶꓻ ꓖꓶ ꓡ ꓡꓳ ꓐꓯˍ ꓟ ꓥ ꓪ꓿ ꓬꓲ ꓧꓳꓽ ꓧꓪꓽ ꓢꓷꓸ ꓙ ꓟꓳ ꓙ ꓘꓶꓽ ꓠꓬ ꓔꓳꓹ ꓙ ꓓꓴ ꓥ ꓢꓲ ꓟꓽ ꓙꓽ ꓜꓲꓼ ꓢꓴ ꓔꓯ ꓙꓽ ꓗꓴ ꓠꓲꓹ ꓖꓶ ꓡ ꓡꓳ꓿ ꓬꓲ ꓧꓳꓽ ꓧꓪꓽ ꓢꓲ ꓒꓽ ꓬꓰ-ꓢꓴ ꓬꓳ-ꓦ ꓡꓯꓼ ꓒꓯꓼ ꓗꓪ ꓗꓳ ꓓꓵꓽ ꓔꓬ ꓕꓯ ꓡꓰ ꓐꓯˍ ꓟꓴꓽ ꓗꓪ ꓒꓴ ꓡ ꓢꓲ ꓟꓴꓽ ꓗꓪ ꓗꓪ ꓚꓳ ꓕꓱ ꓟ ꓠꓬ ꓥꓪ ꓠꓲꓹ ꓠꓴ ꓟ ꓮ ꓐꓲ ꓥ ꓡꓳ ꓐꓯ꓿ ꓬꓲ ꓔꓯ ꓥꓪ ꓗꓷ ꓠꓲꓹ ꓠꓴ ꓡꓳ ꓕꓯ ꓢꓲ ꓒꓽ ꓬꓰ-ꓢꓴ ꓔꓯ ꓢꓷꓸ ꓙ ꓟꓳ ꓙ ꓟ ꓪꓴ-ꓢ ꓡꓰ ꓕꓱ ꓡꓱ ꓐꓯ꓿ ꓬꓲ ꓧꓳꓽ ꓧꓪꓽ ꓢꓷꓸ ꓙ ꓟꓳ ꓙ ꓘꓶꓽ ꓠꓬ ꓔꓱꓹˍ ꓡꓳ꓿ ꓬꓲ ꓔꓯ ꓥꓪ ꓗꓷ ꓠꓲꓹ ꓠꓴ ꓡꓳ꓿ ꓕꓱ ꓟ ꓠꓬ ꓥꓪ ꓐꓲ ꓥꓳ ꓐꓯˍ꓿ ꓮ ꓕꓽ ꓢꓲ ꓒꓽ ꓬꓰ-ꓢꓴ ꓪꓽ ꓚꓲ ꓗꓪ ꓓꓯ ꓙꓽ ꓟ ꓗꓪ ꓕꓱ ꓕꓲ ꓑꓹ ꓟ ꓠꓬ ꓟ-ꓕꓲ-ꓕꓳ ꓶ 3 ꓕꓱ 16 17 ꓗꓪ ꓥꓪ ꓠꓲꓹ ꓠꓴ ꓟ ꓐꓲ ꓥ ꓡꓳ ꓐꓯˍ ꓟ꓿ ꓟ-ꓕꓲ-ꓕꓳ ꓶ 17 ꓕꓱ 4 ꓝꓲ 5 ꓝꓲ ꓗꓪ ꓠꓬ ꓒꓲ-ꓕꓱ ꓬ-ꓗꓴ ꓐꓴ ꓔꓯ ꓧꓳꓽ ꓙꓰˍ ꓕꓯ ꓪꓽ ꓚꓲ ꓗꓪ ꓓꓯ ꓕꓯ ꓢꓲ ꓒꓽ ꓬꓰ-ꓢꓴ ꓬꓲ ꓒꓬꓱꓽ ꓑꓶꓸ ꓡꓰˍ ꓕꓯ ꓟꓴ ꓗꓴꓸ ꓕꓲ ꓘꓴꓸ ꓗꓪ ꓐꓰ ꓢꓯꓼ ꓟ ꓓꓳ ꓡ ꓢ ꓡꓰ ꓐꓯˍ꓿ ꓕꓲ ꓟ ꓥꓪ ꓠꓲꓹ ꓠꓴ ꓟ ꓐꓲ ꓥꓳ꓿ ꓠꓴ ꓪꓽ ꓬꓲ ꓪꓽ ꓬꓲ ꓐꓯ ꓘꓶ ꓔꓯ ꓠ ꓠꓹ ꓬꓲ ꓠꓲ ꓐꓯˍ ꓟ ꓔꓯ ꓠ ꓠꓹ ꓕꓯ ꓢꓲ ꓒꓽ ꓬꓰ-ꓢꓴ ꓐꓱ ꓶ ꓢꓷꓸ ꓙ ꓟꓶ ꓙ ꓟ ꓬꓲ ꓧꓳꓽ ꓧꓪꓽ ꓢꓷꓸ ꓙ ꓟꓶ ꓙ ꓟ ꓠꓬ ꓔꓱꓹ ꓚꓵˍ ꓟ ꓥ ꓡꓳ ꓕꓱ ꓡꓱ ꓐꓯˍ꓿ ꓢꓲ ꓒꓽ ꓬꓰ-ꓢꓴ ꓑꓶꓸ ꓓꓴ ꓬꓲ ꓧꓳꓽ ꓧꓪꓽ ꓡꓰ ꓔꓱꓹ ꓚꓵˍ ꓟ ꓥꓪ ꓠꓲꓹ ꓠꓴ ꓟ ꓐꓲ ꓥꓳ ꓐꓯˍ ꓟ ꓬꓲ ꓧꓳꓽ ꓧꓪꓽ ꓡꓰ ꓢꓷꓸ ꓙ ꓟꓳ ꓙ ꓖꓶ ꓡ ꓥ꓿ ꓢꓷꓸ ꓙ ꓟꓳ ꓙ ꓓꓴ ꓐꓯ ꓘꓶ ꓠꓬ ꓟꓽ ꓙꓽ ꓜꓲꓼ ꓢꓴ ꓔꓯ ꓙꓽ ꓜꓲꓼ ꓡꓰ ꓓꓴ ꓥ꓿ ꓝꓲ ꓓꓴ ꓐꓴ ꓛꓳ ꓢꓳ ꓢꓴ ꓮ ꓟꓶ ꓠꓬ ꓛꓳ ꓢꓳ ꓢꓴ ꓐꓯˍ꓿ ꓖꓳ ꓕꓲ ꓜꓴꓻ ꓟ ꓟꓽ ꓙꓽ ꓜꓲꓼ ꓮ ꓠꓬꓲ ꓟꓸ ꓡꓰ ꓟꓽ ꓙꓽ ꓜꓲꓼ ꓮ ꓠꓬꓲ ꓟꓸ ꓡꓰ ꓟꓲ ꓡꓲ ꓥ꓿ ꓖꓳ ꓡꓱ ꓔ ꓕꓯ ꓟꓴꓽ ꓗꓪ ꓗꓪ ꓚꓳ ꓕꓱ ꓟ ꓥꓪ ꓠꓲꓹ ꓠꓴ ꓟ ꓐꓲ ꓥꓳ꓿ ꓠꓴ ꓪꓽ ꓬꓲ ꓐꓯ ꓘꓶ ꓠ ꓠꓹ ꓥ ꓐꓯ ꓠꓲ ꓬꓲ ꓧꓳꓽ ꓧꓪꓽ ꓐꓯ ꓘꓶ ꓗꓪ ꓚꓳ ꓢꓷꓸ ꓙ ꓟꓶ ꓙ ꓩꓴ ꓡ ꓕꓯ ꓦ ꓥꓳ ꓡꓯ ꓐꓯ ꓢꓲ ꓠꓬꓲ ꓬꓲ ꓪꓽ ꓖꓶ ꓚꓵ ꓚꓵ ꓠ ꓠꓹ ꓟꓶ ꓡꓰ ꓕꓯ ꓢꓲ ꓠꓬꓲ ꓢꓲ ꓒꓽ ꓬꓰ-ꓢꓴ ꓐꓯ ꓘꓶ ꓔꓯ ꓙꓵꓻ ꓢꓲ ꓬꓲ ꓟꓶꓽ ꓗꓪ ꓒꓲ-ꓕꓱ ꓡꓰ ꓥꓳ ꓠꓴ ꓠꓽ ꓚꓵ ꓚꓵ ꓪꓴ-ꓢ ꓬꓰ ꓐꓰ ꓕꓲ ꓣꓳ ꓟ ꓥꓳ ꓐꓯ ꓓꓴ ꓟ ꓬꓲ ꓖꓶ ꓠꓲ ꓬꓲ ꓠ ꓗꓷ ꓡꓰ ꓖꓳ ꓟ ꓑꓶꓸ ꓓꓴ ꓬꓲ ꓧꓳꓽ ꓧꓪꓽ ꓢꓷꓸ ꓙ ꓟꓳ ꓙ ꓟ ꓠꓬꓲ ꓔꓱꓹˍ ꓡꓳ꓿ ꓢꓲ ꓒꓽ ꓬꓰ-ꓢꓴ ꓔꓯ ꓚꓵ ꓚꓵ ꓢꓲ ꓒꓽ ꓬꓰ-ꓢꓴ ꓐꓱ ꓶ ꓢꓷꓸ ꓙ ꓟꓳ ꓙ ꓡꓳ ꓐꓯˍ ꓟ 7 ꓝꓲꓸ ꓗꓪ ꓡꓰ ꓐꓯˍ꓿ ꓪ ꓕꓽ ꓟꓽ ꓙꓽ ꓜꓲꓼ ꓢꓴ ꓔꓯ ꓙꓽ ꓜꓲꓼ ꓡꓰ ꓝꓲˍ ꓡꓳ꓿ ꓪꓴ-ꓢ ꓐꓯ ꓘꓶ ꓟꓽ ꓙꓽ ꓜꓲꓼ ꓢꓴ ꓔꓯ ꓟꓽ ꓢꓷꓸ ꓢꓴ ꓔꓯ ꓙꓽ ꓗꓴ ꓠꓲꓹ ꓖꓶ ꓐ ꓡ ꓡꓳ꓿ ꓪꓴ-ꓢ ꓐꓯ ꓘꓶ ꓠꓬꓲ ꓙꓽ ꓗꓴ ꓠꓲꓹ ꓖꓶˍ ꓟ ꓕꓲˍ ꓟ ꓙꓲˍ ꓟ ꓟꓽ ꓙꓲˍ ꓟ ꓔꓯ ꓒꓯꓹ ꓦꓲ ꓗꓴˍ ꓟ ꓪꓴ-ꓢ ꓙ ꓖꓴ ꓗꓪ ꓔꓱꓹˍ ꓟ ꓔꓱꓹˍ ꓐꓯ ꓔꓯ ꓒꓯꓹ ꓦꓲ ꓗꓴˍ ꓟ ꓙꓽ ꓗꓴ ꓠꓲꓹ ꓐꓯ ꓘꓶ ꓥ ꓙꓳ꓿ ꓖꓳ ꓟ ꓑꓶꓸ ꓓꓴ ꓣꓳ ꓟꓽ ꓙꓽ ꓜꓲꓼ ꓢꓴ ꓔꓯ ꓟꓽ ꓢꓷꓸ ꓢꓴ ꓔꓯ ꓪꓴ-ꓢ ꓐꓯ ꓘꓶ ꓗꓪ ꓐꓰ ꓕꓲ ꓟ ꓔꓱꓹˍ ꓥ꓾ ꓕꓲ ꓟ ꓟꓽ ꓔꓱꓹ ꓥ꓾ ꓪꓴ-ꓢ ꓐꓯ ꓘꓶ ꓗꓪ ꓕꓲ ꓟ ꓕꓱ ꓡꓱ ꓐꓯ ꓔ꓾ ꓕꓲ ꓟ ꓕꓱ ꓟꓽ ꓐꓯ ꓔ꓾ ꓕꓲ ꓟ ꓔꓱꓹˍ ꓕꓲ ꓟ ꓟꓽ ꓔꓱꓹ ꓐꓯ ꓓꓴ ꓟ ꓣꓳ ꓔꓯ ꓒꓯꓹ ꓦꓲ ꓗꓴˍ ꓟ ꓕꓲˍ ꓟ ꓙꓽ ꓗꓴ ꓢꓷꓸ ꓠꓲꓹ ꓪꓴ-ꓢ ꓐꓯ ꓘꓶ ꓗꓪ ꓐꓰ ꓣꓳ ꓔꓯ ꓖꓶ ꓡ ꓥ ꓐꓯˍ ꓟ 7 ꓝꓲꓸ 1 ꓝꓲꓸ ꓗꓪ ꓕꓱ ꓡꓱ ꓢ ꓘꓶꓽ ꓐꓯˍ ꓥ꓿ 8 ꓝꓲꓸ 1 ꓝꓲꓸ ꓗꓪ ꓬꓲ ꓧꓳꓽ ꓧꓪꓽ ꓬꓲ ꓙꓵꓽ ꓚꓱꓹ ꓠꓬ ꓔꓱꓹˍ ꓟ ꓥ ꓢꓲ ꓠꓲꓹ ꓟ ꓔꓯ ꓗꓹ ꓛꓲ ꓡꓲ ꓝꓲˍ ꓡꓳ ꓕꓯ ꓬꓲ ꓧꓳꓽ ꓧꓪꓽ ꓬꓲ ꓙꓵꓽ ꓚꓱꓹ ꓠꓬ ꓗꓹ ꓛꓲ ꓓꓴ ꓥ ꓢꓲ ꓠꓲꓹ ꓟ ꓔꓯ ꓗꓹ ꓛꓲ ꓡꓲ ꓝꓲˍ ꓡꓳ꓿ ꓔꓱꓹˍ ꓟ ꓥ ꓢꓲ ꓠꓲꓹ ꓟ ꓔꓯ ꓗꓹ ꓛꓲ ꓡꓲ ꓝꓲˍ ꓡꓳ ꓕꓱ ꓡꓱ ꓐꓯˍ꓿ ꓥꓳ ꓙꓳ ꓕꓳ ꓶ ꓗꓪ ꓥꓳ ꓙꓳ ꓕꓳ ꓶ 16 ꓕꓱ 24 ꓝꓲ ꓗꓪ ꓠꓻ ꓢ ꓟ ꓐꓯ ꓘꓶ ꓠꓬ ꓐꓬ ꓛꓱ ꓗꓪ ꓐꓰ ꓬꓲꓻ ꓡ ꓟ ꓡꓰ ꓐꓰ ꓶꓻ ꓟꓬ ꓔꓯ ꓛꓲ ꓡꓰ ꓝꓲ ꓢꓲ ꓪꓴꓽ ꓔꓳ ꓔꓯ ꓫꓬꓹ ꓓꓻ ꓡꓰ ꓝꓲˍ ꓡꓳ꓿ ꓕꓯ ꓠꓻ ꓢ ꓟ ꓐꓯ ꓘꓶ ꓠꓹ ꓫꓵ ꓥ꓾ ꓪꓴ-ꓢ ꓐꓯ ꓘꓶ ꓥ꓿ ꓠꓻ ꓢ ꓟ ꓐꓯ ꓘꓶ ꓥ ꓠꓽ ꓪꓴ-ꓢ ꓐꓯ ꓘꓶ ꓥ ꓡꓳ꓿ ꓪꓴꓽ ꓔꓳ ꓔꓯ ꓢꓯꓼ ꓙꓳ ꓡ ꓝꓲˍ꓾ ꓠꓲꓹ ꓟ ꓔꓯ ꓢꓯꓼ ꓙꓳ ꓡ ꓝꓲˍ꓾ ꓠꓲꓹ ꓟ ꓫꓸ ꓓꓴ ꓔꓳꓹ ꓜꓳꓽˍ ꓕꓯ ꓪꓴ-ꓢ ꓐꓯ ꓘꓶ ꓵ꓾ ꓪꓴ-ꓢ ꓐꓯ ꓘꓶ ꓵ ꓕꓯ ꓪꓴ-ꓢ ꓐꓯ ꓘꓶ ꓠꓬ ꓔꓱꓹˍ ꓟ ꓐꓯ ꓘꓶ ꓥ ꓟ ꓑꓶꓸ ꓓꓴ ꓪꓴ-ꓢ ꓐꓯ ꓘꓶ ꓗꓪ ꓐꓰ ꓣꓳ ꓔꓯ ꓠꓲꓹ ꓟ ꓗꓳꓹ ꓖꓶ ꓡ ꓕꓯ ꓣꓳ ꓗꓹ ꓛꓲ ꓓꓴ ꓙꓳˍ ꓥ꓾ ꓣꓳ ꓠꓲꓹ ꓒꓴ ꓢ ꓓꓴ ꓙꓳˍ ꓥ꓿ ꓖꓳ ꓟ ꓑꓶꓸ ꓓꓴ ꓬꓲ ꓧꓳꓽ ꓧꓪꓽ ꓬꓲ ꓙꓲꓽ ꓚꓱꓹ ꓠꓬ ꓔꓱꓹˍ ꓟ ꓥ ꓢꓲ ꓠꓲꓹ ꓟ ꓔꓯ ꓗꓹ ꓛꓲ ꓡꓰ ꓝꓲˍ ꓡꓳ꓿ ꓬꓲ ꓕꓴꓽ ꓪꓽ ꓠꓬ ꓢꓲꓽ ꓫꓬ ꓟ ꓥ ꓢꓲ ꓟꓬ ꓢꓶꓽ ꓔꓯ ꓠꓬꓲ ꓟꓳꓻ ꓡ ꓝꓲˍ ꓡꓳ ꓐꓯˍ ꓡꓳ꓿ ꓖꓳ ꓟ ꓑꓶꓸ ꓓꓴ ꓪꓴ-ꓢ ꓐꓯ ꓘꓶ ꓠꓬ ꓢꓲꓽ ꓫꓬ ꓡꓳ ꓐꓯˍ ꓟ ꓕꓱ ꓗꓪ 8 ꓝꓲꓸ 1 ꓝꓲꓸ ꓗꓪ ꓬꓲ ꓧꓳꓽ ꓧꓪꓽ ꓬꓲ ꓙꓲꓽ ꓚꓱꓹ ꓠꓬ ꓔꓱꓹˍ ꓟ ꓥ ꓢꓲ ꓟꓬ ꓢꓶꓽ ꓔꓯ ꓠꓬꓲ ꓟꓳꓻ ꓡ ꓝꓲˍ ꓡꓳ꓿ ꓟꓳꓸ ꓖꓶ ꓓꓴ ꓕꓳ ꓶ ꓗꓪˍ ꓟꓲ ꓐꓯ ꓔ ꓡꓳ꓿ 3 ꓕꓱ 18 ꓝꓲꓸ ꓗꓪ ꓠꓴ ꓐꓳ ꓡ ꓠꓹ ꓟ꓾ ꓠꓴ ꓟꓬ ꓢꓶꓽ ꓔꓯ ꓠꓬꓲ ꓟꓳꓻ ꓡ ꓠꓹ ꓟ ꓥꓪ ꓠꓯꓸꓼ ꓗꓪ ꓠꓯ ꓞꓲꓼ ꓪꓴꓽ ꓡꓯ ꓐꓰ ꓐꓯˍ ꓥ꓿ ꓢꓲ ꓒꓽ ꓬꓰ-ꓢꓴ ꓡꓰ ꓐꓯˍ ꓥꓳ꓿ ꓠꓬꓲ ꓟꓳꓻ ꓡ ꓠꓹ ꓟ꓾ ꓠꓬꓲ ꓟꓳꓻ ꓡ ꓓꓴ ꓪꓴ-ꓢ ꓐꓯ ꓘꓶ ꓠꓬ ꓦ ꓗꓪ ꓠꓬꓲ ꓟꓳꓻ ꓡ ꓓꓴ ꓐꓯ ꓘꓶ ꓥ꓾ ꓦ ꓗꓪ ꓐꓳ ꓡ ꓓꓴ ꓐꓯ ꓘꓶ ꓥ ꓕꓱ ꓡꓱ ꓐꓯˍ꓿ ꓖꓳ ꓟ ꓑꓶꓸ ꓓꓴ ꓠꓬꓲ ꓣꓳ ꓪꓴ-ꓢ ꓐꓯ ꓘꓶ ꓔꓯ ꓟꓽ ꓠꓽ ꓠꓽ ꓵ ꓢꓲ ꓪꓴ-ꓢ ꓐꓯ ꓘꓶ ꓕꓱ ꓟ ꓥꓪ ꓙ ꓖꓴ꓾ ꓥꓪ ꓟꓲ ꓠꓯ ꓙ ꓖꓴ ꓫꓱꓽˍ ꓟ ꓗꓪ ꓥ ꓜꓲ ꓦꓬꓼ ꓠꓬꓲ ꓗꓪ ꓥꓪ ꓐꓱ ꓶ ꓟꓬ ꓢꓶꓽ ꓠꓬꓲ ꓟꓳꓻ ꓡ ꓓꓴ ꓥ꓾ ꓥꓪ ꓐꓱ ꓶ ꓔꓱꓹˍ ꓟ ꓪꓴ-ꓢ ꓐꓯ ꓘꓶ ꓥ ꓐꓯ ꓓꓴ ꓟꓽ ꓠꓽ ꓠꓽ ꓵ ꓪꓰ ꓢꓲ ꓪꓴ-ꓢ ꓐꓯ ꓘꓶ ꓟꓽ ꓵ ꓠꓬꓲ ꓟꓽ ꓢꓷꓸ ꓥ꓿ ꓪꓴ-ꓢ ꓐꓯ ꓘꓶ ꓟꓽ ꓵ ꓠꓬꓲ ꓟꓽ ꓢꓷꓸ꓿ ꓦ ꓗꓪ ꓟꓬ ꓞꓲꓹ ꓡꓰ ꓟ ꓖꓶ ꓣꓳ ꓟꓽ ꓢꓷꓸ꓿ ꓖꓳ ꓟ ꓑꓶꓸ ꓓꓴ ꓪꓴ-ꓢ ꓐꓯ ꓘꓶ ꓵ ꓠꓬꓲ ꓦ ꓗꓪ ꓠꓬꓲ ꓟꓳꓻ ꓡ ꓡꓳ꓿ ꓦ ꓗꓪ ꓠꓬꓲ ꓟꓳꓻ ꓡ ꓠꓹ ꓟ ꓥꓪ ꓔꓯ ꓠꓯ ꓞꓲꓼ ꓪꓴꓽ ꓡꓯ ꓕꓱ ꓡꓱ ꓐꓯˍ꓿ ꓖꓳ ꓟ ꓑꓶꓸ ꓓꓴ ꓠꓬꓲ ꓟꓴꓽ ꓖꓪ ꓕꓳ ꓶ 12 ꓕꓱ 6 ꓝꓲꓸ ꓗꓪ ꓬꓲ ꓧꓳꓽ ꓧꓪꓽ ꓐꓯ ꓘꓶ ꓠꓬ ꓢꓲꓽ ꓫꓬ ꓡꓳ꓿ ꓢꓲꓽ ꓫꓬ ꓟ ꓐꓯ ꓘꓶ ꓥ ꓡꓳ꓿ ꓠꓱꓸ ꓦꓱꓽ ꓡꓴ ꓗꓪ ꓚꓵ ꓫꓬ ꓔ ꓟ ꓫꓵꓽ ꓧꓪꓸ ꓚꓵ ꓔ ꓟ ꓒꓴˍ ꓡꓰ ꓐꓰ ꓗꓹ ꓡꓳ꓿ ꓕꓱ ꓣꓳ ꓔꓯ ꓕꓱ ꓡꓱ ꓐꓯˍ ꓥ꓿ 8 ꓝꓲꓸ ꓗꓪ ꓪꓴ-ꓢ ꓐꓯ ꓘꓶ ꓠꓬ ꓢꓲꓽ ꓫꓬ ꓡꓳ꓿ ꓪꓴ-ꓢ ꓐꓯ ꓘꓶ ꓠꓬ ꓠꓬꓲ ꓟꓳꓻ ꓡ ꓡꓳ꓿ ꓠꓬꓲ ꓟꓳꓻˍ ꓟ ꓪꓴ-ꓢ ꓐꓯ ꓘꓶ꓾ ꓬꓲ ꓧꓳꓽ ꓧꓪꓽ ꓐꓯ ꓘꓶ ꓠꓬ ꓢꓲꓽ ꓫꓬ ꓟ ꓐꓯ ꓘꓶ ꓥꓳ꓿ ꓚꓵ ꓒꓱ ꓗꓪ ꓚꓵ ꓔ ꓟ ꓫꓵꓽ ꓧꓪꓸ ꓚꓵ ꓔ ꓟ ꓒꓴˍ ꓡꓰ ꓐꓰ ꓢꓲꓽ ꓫꓬ ꓥ ꓙꓳ꓿ ꓪꓴ-ꓢ ꓐꓯ ꓘꓶ ꓠꓬ ꓢꓲꓽ ꓫꓬ ꓡꓳ꓿ ꓪꓴ-ꓢ ꓐꓯ ꓘꓶ ꓠꓬ ꓣꓳ ꓦ ꓡꓱ ꓐꓳ ꓓꓴ ꓥ ꓪ꓿ ꓖꓳ ꓟ ꓑꓶꓸ ꓓꓴ ꓪꓴ-ꓢ ꓐꓯ ꓘꓶ ꓠꓬ ꓠꓬꓲ ꓟꓳꓻ ꓡ ꓓꓴ ꓥ꓾ ꓦ ꓗꓪ ꓠꓬꓲ ꓟꓳꓻ ꓡ ꓓꓴ ꓥ꓿ ꓪꓴ-ꓢ ꓐꓯ ꓘꓶ ꓠꓬ ꓢꓲꓽ ꓫꓬ ꓟ ꓐꓯ ꓘꓶ ꓥ꓿ ꓣꓳ ꓠꓲꓹ ꓟ ꓠꓯꓸꓼ ꓗꓪ ꓗꓷ ꓔ ꓢꓲ ꓒꓴ ꓫꓵ ꓢꓲ ꓟꓽ ꓞꓲ ꓒꓴˍ ꓟ ꓪꓴ-ꓢ ꓐꓯ ꓘꓶ ꓔꓯ ꓣꓳ ꓠꓲꓹ ꓟ ꓗꓪ ꓗꓷ ꓔ ꓢꓲ ꓕꓲ ꓜꓶꓻ ꓡꓱꓸꓼ ꓗꓪ ꓪꓴ-ꓢ ꓠꓲꓹ ꓡꓶꓽ ꓔꓯ ꓛꓳ ꓠꓽ ꓟ ꓣꓳ ꓠꓬ ꓕꓽ ꓟꓲ ꓡꓰ ꓝꓲ꓾ ꓧꓪꓸ ꓛꓲ ꓢꓲ ꓛꓳ ꓫꓱꓽ ꓐ ꓡ ꓝꓲ꓿ ꓪꓴ-ꓢ ꓪꓴ-ꓢ ꓐꓯ ꓘꓶ ꓠꓬ ꓠꓬꓲ ꓟꓳꓻ ꓓꓴ ꓥ꓿ ꓟꓴꓽ ꓖꓪ ꓕꓳ ꓶ 1 ꓦ 19 ꓕꓱ 1 ꓦ 5 ꓝꓲ ꓗꓪ ꓠꓴ ꓐꓯ ꓘꓶ ꓠꓬ ꓥꓪ ꓐꓱ ꓶ ꓟꓬ ꓡꓴ ꓥ ꓢꓲ ꓥꓪ ꓛꓲ ꓒꓯꓹ ꓗꓪ ꓟ ꓠꓬꓲ ꓟꓳꓻ ꓓꓴ ꓥ ꓡꓳ ꓕꓱ ꓡꓱ ꓐꓯˍ ꓥ꓿ ꓖꓳ ꓟ ꓑꓶꓸ ꓓꓴ ꓣꓳ ꓕꓲ ꓣꓳ ꓡꓰ ꓕꓲ ꓠꓬ ꓪꓴ-ꓢ ꓐꓯ ꓘꓶ ꓠꓬ ꓚꓵ ꓫꓬ ꓔ ꓟ ꓒꓴˍ ꓡꓰ ꓐꓰ ꓫꓬꓻ ꓡꓳ꓿ ꓪꓴ-ꓢ ꓐꓯ ꓘꓶ ꓠꓬ ꓠꓬꓲ ꓟꓳꓻ ꓓꓴ ꓥ ꓡꓳ ꓐꓯˍ ꓟ ꓔꓯ ꓣꓳ ꓕꓽ ꓟꓲ ꓡꓰ ꓝꓲ꓿ 9 ꓝꓲ ꓗꓪ ꓬꓲ-ꓧꓳꓽ-ꓧꓪ ꓔꓯ ꓙꓳ ꓒꓴˍ ꓟ ꓠꓬ ꓢꓲꓽ ꓫꓬ ꓟ ꓥ ꓡꓳ꓿ ꓕꓲ ꓞꓲꓼ ꓕꓲ ꓑ ꓕꓶꓻ ꓞꓹ ꓡꓳ꓿ ꓬꓲ-ꓧꓳꓽ-ꓧꓪ ꓬꓲ ꓐꓯ ꓘꓶ ꓐꓯ ꓟꓴ ꓞꓶꓽˍ ꓟ ꓠꓬ ꓔꓱꓹ ꓜꓳꓽˍ ꓟ ꓥ ꓢꓲ ꓮꓽ ꓙꓵ ꓡꓱꓸꓼ ꓙꓵꓻ ꓫꓬꓻ ꓡꓳ꓿ ꓕꓱ ꓗꓪ 9 ꓝꓲ ꓗꓪ ꓟꓴꓽ ꓖꓪ ꓕꓳ 9 ꓝꓲ ꓗꓪ ꓕꓱ ꓡꓱ ꓐꓯ ꓖꓶ ꓡ ꓥ꓿ ꓖꓳ ꓟ ꓑꓶꓸ ꓓꓴ ꓬꓲ-ꓧꓳꓽ-ꓧꓪ ꓔꓯ ꓙꓳ ꓒꓴˍ ꓟ ꓠꓬ ꓢꓲꓽ ꓫꓬ ꓟ ꓥ ꓢꓲ ꓕꓲ ꓞꓲꓼ ꓕꓲ ꓑ ꓕꓶꓻ ꓞꓹ ꓡꓳ꓿ ꓬꓲ ꓠꓲꓹ ꓡꓶꓽ ꓔꓯ ꓛꓳ ꓢꓴ ꓠꓽ ꓕꓲ ꓞꓲꓼ ꓕꓲ ꓑ ꓕꓶꓻ ꓞꓹ ꓡꓳ꓿ ꓖꓳ ꓟ ꓑꓶꓸ ꓓꓴ ꓣꓳ ꓠꓬ ꓢꓲꓽ ꓫꓬ ꓟ ꓠꓯꓸꓼ ꓗꓪ ꓢꓯꓸ ꓔꓬ ꓢꓲ ꓪꓴ-ꓢ ꓠꓲꓹ ꓡꓶꓽ ꓔꓯ ꓛꓳ ꓢꓲ ꓢꓯꓸ ꓔꓬ ꓙꓰ ꓓꓴ ꓬꓰ ꓡꓯ꓿ ꓟꓴꓽ ꓖꓪ ꓕꓳ ꓶ 12 ꓕꓱ 6 ꓝꓲꓸ ꓗꓪˍ ꓟꓲ ꓐꓯˍ ꓡꓳ ꓥ꓿ 12 ꓕꓱ 6 ꓝꓲꓸ ꓗꓪ ꓮ ꓡꓲ ꓐꓯ ꓔ ꓐꓯˍ ꓠꓬ 12 ꓕꓱ 6 ꓝꓲꓸ ꓬꓲ-ꓧꓳꓽ-ꓧꓪ ꓐꓯ ꓘꓶ ꓠꓬ ꓢꓲꓽ ꓫꓬ ꓟ ꓐꓯ ꓘꓶ ꓥ ꓡꓳ꓿ ꓠꓱꓸ ꓦꓱꓽ ꓡꓳ ꓗꓪ ꓚꓵ ꓫꓬ ꓔ ꓟ ꓫꓵꓽ ꓧꓪꓸ ꓚꓵ ꓔ ꓟ ꓒꓴˍ ꓡꓰ ꓐꓰ ꓗꓹ ꓡꓳ꓿ ꓕꓱ ꓗꓪˍ ꓟꓲ ꓕꓱ ꓡꓱ ꓐꓯ ꓖꓶ ꓡ ꓡꓳ ꓥ꓿ ꓖꓳ ꓟ ꓑꓶꓸ ꓓꓴ ꓪꓴ-ꓢ ꓐꓯ ꓘꓶ ꓠꓬ ꓢꓲꓽ ꓫꓬ ꓟ ꓐꓯ ꓘꓶ ꓥ ꓟ ꓑꓶꓸ ꓓꓴ ꓪꓴ-ꓢ ꓐꓯ ꓘꓶ ꓔꓯ ꓟꓽ ꓛꓳ ꓟꓽ ꓓ꓾ ꓟꓽ ꓵ ꓟꓽ ꓓ꓾ ꓪꓴ-ꓢ ꓠꓲꓹ ꓡꓶꓽ ꓔꓯ ꓟꓽ ꓛꓳ ꓟꓽ ꓓ ꓐꓯˍ ꓟ ꓕꓱ ꓗꓪ ꓐꓰ ꓣꓳ ꓔꓯ ꓟꓸ ꓖꓶ ꓡ ꓡꓳ꓿ ꓮꓽ ꓙꓵ ꓡꓱꓸꓼ ꓪꓴ-ꓢ ꓐꓯ ꓘꓶ ꓠꓬ ꓮꓽ ꓙꓵ ꓡꓱꓸꓼ ꓢꓲꓽ ꓫꓬ ꓡꓳ ꓐꓯˍ ꓡꓳ꓿ ꓟꓳꓸ ꓖꓶ ꓓꓴ 22 ꓕꓱ 12 ꓝꓲꓸ ꓗꓪ꓾ ꓟꓳꓸ ꓖꓶ ꓓꓴ 22 ꓕꓱ 12 ꓝꓲꓸ ꓗꓪ ꓖꓶ ꓠꓲ ꓣꓳ-ꓟ ꓕꓳ ꓶ 2 ꓕꓱ 6 ꓝꓲꓸ ꓗꓪ ꓖꓶ ꓕꓱ ꓡꓱ ꓐꓯ ꓔ ꓡꓳ ꓥ꓿ ꓣꓳ-ꓟ ꓕꓳ ꓶ 2 ꓕꓱ 6 ꓝꓲꓸ ꓟ ꓵ ꓩꓴ ꓡ ꓠꓲ ꓣꓳ-ꓟ ꓕꓳ ꓶ 2 ꓕꓱ 6 ꓝꓲꓸ ꓬꓲ ꓡꓰ ꓮꓽ ꓟ ꓔꓯˍ ꓟꓲ ꓬꓲ ꓬꓰ ꓗꓷ ꓟ ꓔꓯ ꓛꓳ ꓢꓲ ꓚꓱꓹ ꓖꓶ ꓡ ꓥꓳ꓿ ꓪꓴ-ꓢ ꓐꓯ ꓘꓶ ꓐꓲ ꓜꓲꓼ ꓟ ꓐꓯ ꓘꓶ ꓠꓬ ꓐꓯ ꓟꓴ ꓘꓶꓽˍ ꓟ ꓟꓲ ꓬꓲ ꓬꓰˍ ꓟ ꓬꓲ ꓡꓰ ꓬꓰ ꓗꓷ ꓟ ꓔꓯ ꓣꓳ ꓬꓰ ꓗꓷ ꓟ ꓕꓲ ꓫꓵꓽ ꓕꓲ ꓫꓵꓽ ꓔꓯ ꓢꓪꓸ ꓠꓬꓲ ꓢꓲ ꓬꓲ ꓡꓰ ꓐꓯ ꓟꓴ ꓘꓶꓽ ꓡ ꓥꓳ ꓐꓯˍ ꓥ꓿ ꓐꓯ ꓟꓴ ꓘꓶꓽ ꓡ ꓟ ꓠꓬ ꓔꓱꓹˍ ꓟ ꓥ ꓡꓳ꓿ ꓪꓴ-ꓢ ꓬꓲ ꓐꓯ ꓟꓴ ꓘꓶꓽˍ ꓟ ꓟꓲ ꓔꓱꓹˍ ꓟ ꓥ ꓡꓳ꓿ ꓕꓱ ꓡꓱ ꓐꓯˍ ꓖꓳ ꓟ ꓑꓶꓸ ꓓꓴ ꓟꓽ ꓔꓱꓹ ꓔꓱꓹ ꓠꓴ ꓖꓪ ꓣꓴ ꓢꓲ ꓠꓴ ꓪ ꓣꓴ ꓢꓲ ꓠꓴ ꓔꓯ ꓕꓲ ꓟ ꓐꓯ ꓟꓴ ꓘꓶꓽ ꓡ ꓟ ꓟꓽ ꓥ꓿ ꓐꓯ ꓟꓴ ꓞꓶꓽˍ ꓟ ꓠꓬ ꓔꓱꓹ ꓜꓳꓽˍ ꓟ ꓥ ꓢꓲ ꓮꓽ ꓙꓵ ꓡꓱꓸ ꓙꓲ ꓫꓬꓽ ꓟ ꓠꓯꓸ ꓗꓪ ꓪꓴ-ꓢ ꓠꓬ ꓔꓱꓹ ꓔꓱꓹ ꓠꓴ ꓬꓰ ꓗꓷ ꓟ ꓔꓯ ꓢꓲ ꓠꓲ ꓐꓯ ꓟꓴ ꓘꓶꓽ ꓡ ꓥ꓿ ꓮꓸ ꓔꓳꓸ ꓐꓯ ꓟꓴ ꓟꓽ ꓘꓶꓽ ꓡ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓔꓯ ꓪꓴ-ꓢ ꓐꓯ ꓘꓶꓽ ꓔꓯ ꓒꓵꓽ ꓛꓳ ꓢꓲ ꓠꓬꓲ ꓪꓴ-ꓢ ꓐꓯ ꓟꓴ ꓘꓶꓽ ꓡ ꓟ ꓠꓯꓸ ꓗꓪ ꓟꓽ ꓓꓴ ꓙꓰ ꓠꓹ ꓟ ꓣꓳ ꓠꓬ ꓔꓱꓹ ꓚꓵˍ ꓟ ꓠꓯꓸꓼ ꓗꓪ ꓞꓳ ꓙꓳ ꓢꓲ ꓪꓴ-ꓢ ꓙꓵꓻ ꓫꓵꓽˍ ꓟ ꓠꓯꓸꓼ ꓗꓪ ꓞꓳ ꓙꓳ ꓐ ꓡ ꓠꓹ ꓟ ꓣꓳ ꓕꓱ ꓡꓱ ꓬꓰ ꓡꓯ꓿ ꓐꓲ ꓜꓽ ꓟ ꓪꓴ-ꓢ ꓐꓯ ꓘꓶ 2 ꓕꓲ-ꓟꓳ-ꓕꓲ-ꓪꓴ ꓕꓳ ꓶ 3 ꓕꓱ 16 17 ꓗꓪ ꓪꓴ-ꓢ ꓕꓳ ꓶ ꓢꓲꓽ ꓫꓬ ꓕꓳ ꓶ ꓮꓽ ꓙꓵ ꓟ ꓠꓬ ꓪꓴ-ꓢ ꓡꓰ ꓢꓯꓼ ꓧꓳꓽ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬꓻ ꓟ ꓥꓳꓽˍ ꓟ ꓔꓯ ꓖꓴ ꓟꓳꓸ ꓖꓶˍ ꓟ ꓐꓱ ꓶˍ ꓐꓰ ꓔꓱꓹ ꓡꓰ ꓝꓲ ꓠꓹ ꓟ ꓐꓱ ꓶˍ ꓐꓰ ꓙꓵꓻ ꓫꓬꓻ ꓟ ꓗꓪ ꓜꓹ ꓓꓰꓼ ꓡꓰ ꓝꓲ ꓠꓹ ꓟ ꓐꓱ ꓶ ꓙꓲ ꓖꓴ ꓙꓳˍ ꓟ ꓥ ꓡꓳ꓿ ꓖꓳ ꓡꓱ ꓢꓲ ꓪꓴ-ꓢ ꓬꓲ ꓡ ꓞꓳ ꓠꓬ ꓙꓲˍ ꓟ ꓟꓲꓽ ꓥ ꓕ ꓑꓳꓸ ꓗꓪ ꓙꓽ ꓖꓶ ꓖꓴ ꓡꓰ ꓝꓲ ꓠꓹ ꓟ ꓥ ꓡꓳ꓿ ꓕꓱ ꓡꓱ ꓐꓯˍ ꓐꓲ ꓜꓽ ꓟ ꓪꓴ-ꓢ ꓐꓯ ꓘꓶ꓾ ꓪꓴ-ꓢ ꓐꓯ ꓘꓶ ꓠꓬ ꓪꓴ-ꓢ ꓡꓰ ꓢꓯꓼ ꓧꓳꓽ ꓔ ꓟ ꓐꓯ ꓘꓶ ꓥ ꓟ ꓑꓶꓸ ꓓꓴ ꓣꓳ ꓜꓶꓻ ꓗꓪ ꓠꓬꓲ ꓟꓳꓻ ꓡ ꓠꓹ ꓟ ꓐꓱ ꓶ꓾ ꓣꓳ ꓜꓶꓻ ꓗꓪ ꓙꓲˍ ꓟ ꓟꓲꓽ ꓬꓰ ꓠꓹ ꓟ ꓐꓱ ꓶ꓾ ꓮꓽ ꓙꓵ ꓡꓱꓸꓼ ꓐꓲ ꓜꓽ ꓟ ꓪꓴ-ꓢ ꓐꓯ ꓘꓶ ꓥ꓿ ꓖꓳ ꓟ ꓑꓶꓸ ꓓꓴ ꓢꓲꓽ ꓫꓬ ꓕꓳ ꓶ ꓕꓱ ꓟ ꓠꓯꓸꓼ ꓗꓪ ꓙꓳˍ ꓟ ꓮꓽ ꓙꓵ ꓠꓬ ꓣꓳ ꓠꓬ ꓒꓵꓽ ꓛꓳ ꓠ ꓗꓹ ꓡꓳ꓿ ꓟꓽ ꓒꓵꓽ ꓛꓳ ꓢꓴ ꓠꓬ ꓮ ꓡꓲ ꓥ ꓟꓲ ꓐꓯ ꓟꓴ ꓞꓶꓽˍ ꓟ ꓗꓪ ꓐꓯ ꓟꓴ ꓟ ꓗꓪ ꓓꓴꓽ ꓡꓰˍ ꓥꓳ꓿ ꓪꓴ-ꓢ ꓐꓯ ꓟꓴ ꓪꓴ-ꓢ ꓦꓶꓻ ꓠꓲꓽ ꓗꓪ ꓬꓯꓼ ꓡꓰˍ ꓥꓳ꓿ ꓕꓱ ꓟ ꓗꓪ ꓟꓽ ꓬꓲꓼ ꓡꓰ ꓠꓹ ꓟ ꓪꓴ-ꓢ ꓐꓯ ꓟꓴ ꓠꓯꓸꓼ ꓗꓪ ꓟꓽ ꓬꓲꓼ ꓡꓰ ꓠꓹ ꓟ ꓣꓳ ꓠꓬ ꓐꓲ ꓜꓽ ꓟ ꓪꓴ-ꓢ ꓐꓯ ꓘꓶ ꓣꓳ ꓠꓲꓹ ꓟ ꓠꓯꓸꓼ ꓗꓪ ꓗꓷ ꓔ ꓢꓲ ꓛꓳ ꓫꓱꓽ ꓙꓰ ꓓꓴ ꓬꓰ ꓡꓯ꓿ 10 ꓝꓲ ꓟꓴꓽ ꓗꓪ ꓕꓳ ꓶ 19 ꓕꓱ 10 ꓝꓲ ꓗꓪ ꓕꓱ ꓟꓬ ꓫꓵꓽ ꓟ ꓠꓬ ꓫꓵꓻ ꓕꓯꓽ ꓢꓲ ꓠꓲꓹ ꓠ ꓠꓯꓽ ꓟ ꓥ ꓡꓳ꓿ ꓥꓳ ꓫꓵꓻ ꓫꓬ ꓮꓽ ꓟꓬꓹ ꓟ ꓢꓶꓸ ꓟꓽ ꓞꓲ ꓠꓲꓹ ꓥꓳ ꓠꓯꓽ ꓟ ꓥ ꓡꓳ꓿ ꓐꓬꓽ ꓛꓱ ꓗꓪ ꓐꓰ ꓜꓯꓻ ꓩꓴ ꓡ ꓟ ꓐꓬꓽ ꓬꓰ ꓢꓶꓸ ꓟꓽ ꓞꓲ ꓛꓲˍ ꓡꓳ꓿ ꓕꓯ ꓐꓲ ꓜꓽ ꓟ ꓪꓴ-ꓢ ꓐꓯ ꓘꓶ ꓠꓬ ꓐꓬꓽ ꓛꓱ ꓗꓪ ꓐꓰ ꓜꓯꓻ ꓡ ꓟ ꓐꓬꓽ ꓬꓰ ꓢꓶꓸ ꓟꓽ ꓞꓲ ꓛꓲˍ ꓡꓳ꓿ ꓣꓳ ꓮꓽ ꓙꓵ ꓢꓴ ꓠꓲꓹ ꓠ ꓠ ꓗꓹ ꓡꓳ꓿ ꓮꓽ ꓙꓵ ꓢꓴ ꓠꓵ ꓠ ꓗꓹ ꓡꓳ꓿ ꓮꓽ ꓙꓵ ꓢꓴ ꓠꓵ ꓒꓵꓽˍ ꓟ ꓥꓳ ꓐꓰ ꓣꓳ ꓔꓯ ꓕꓲ ꓗꓪ ꓐꓰ ꓐꓯ ꓖꓶ ꓡ꓿ ꓐꓲ ꓜꓽ ꓟ ꓪꓴ-ꓢ ꓐꓯ ꓘꓶ ꓣꓳ ꓠꓲꓹ ꓟ ꓠꓯꓸꓼ ꓗꓪ ꓫꓬꓼ ꓗꓷ ꓔ ꓢꓲ ꓣꓳ ꓠꓬ ꓮ ꓕꓯˍ ꓟꓲ ꓢꓯꓸ ꓔꓬ ꓢꓲ ꓛꓳ ꓫꓱꓽ ꓙꓰ ꓓꓴ ꓬꓰ ꓡꓯ꓿ ꓐꓲ ꓜꓽ ꓟ ꓪꓴ-ꓢ ꓐꓯ ꓘꓶ ꓥꓪ ꓠꓯꓸꓼ ꓗꓪ ꓠꓴ ꓠꓯꓸꓼ ꓗꓪ ꓗꓷ ꓔ ꓢꓲ ꓦ ꓗꓪ ꓪꓴꓽ ꓡ ꓝꓲ ꓡꓯ꓾ ꓦ ꓗꓪ ꓠꓬꓲ ꓟꓳꓻ ꓡ ꓝꓲ ꓡꓯ꓾ ꓦ ꓗꓪ ꓧꓪꓸ ꓛꓲ ꓡ ꓝꓲ ꓡꓯ꓿ ꓧꓪ ꓗꓳ ꓓꓱ ꓗꓪ ꓥ ꓟꓲ ꓧꓪ ꓛꓲ ꓛꓲ ꓢꓯꓸ ꓔꓬ ꓢꓲ ꓠꓬꓲ ꓪꓴ-ꓢ ꓠꓲꓹ ꓡꓶꓽ ꓔꓯ ꓛꓳ ꓢꓲ ꓛꓳ ꓫꓱꓽ ꓙꓰ ꓠꓹ ꓟ ꓗꓪ ꓐꓲ ꓜꓽ ꓟ ꓪꓴ-ꓢ ꓐꓯ ꓘꓶ ꓣꓳ ꓠꓲꓹ ꓟ ꓠꓯꓸꓼ ꓗꓪ ꓫꓬꓼ ꓗꓷ ꓔ ꓢꓲ ꓠꓬꓲ ꓣꓳ ꓛꓳ ꓫꓱꓽ ꓙꓰ ꓠꓹ ꓟ ꓕꓲ ꓟꓬ ꓘꓶ ꓟꓴꓽ ꓖꓪ ꓕꓳ ꓶ 19 ꓕꓱ 7 ꓝꓲꓸ 8 ꓝꓲꓸ 9 ꓝꓲꓸ 10 ꓝꓲꓸ ꓗꓪ ꓐꓰ ꓕꓲ ꓗꓪ ꓣꓳ ꓵ ꓠꓬꓲ ꓢꓲ ꓕꓲ ꓗꓪ ꓐꓰ ꓦ ꓢꓯꓼ ꓣꓳ ꓪ ꓡꓰ ꓝꓲ ꓓꓴ ꓬꓰ ꓡꓯ꓿ ꓢꓴ ꓗꓸ ꓟ ꓮꓽ ꓙꓵ ꓗꓪ ꓕꓲ ꓖ ꓕꓲ ꓘꓶꓹ ꓤ ꓥ ꓪꓴ-ꓢ ꓐꓯ ꓘꓶ ꓗꓪ ꓙꓳˍ ꓟ ꓕꓲ ꓟꓬ ꓛꓲ ꓓꓰꓽ ꓥꓴ ꓣꓳ ꓕꓲ ꓡꓰ ꓐꓰ ꓢꓳ ꓙ ꓡꓯꓽ ꓘꓳ ꓢꓲ ꓐꓲ ꓜꓽ ꓟ ꓪꓴ-ꓢ ꓐꓯ ꓘꓶ ꓐꓯ ꓢꓲ ꓢꓳ ꓗꓷ ꓟ ꓡꓰ ꓐꓰ ꓣꓳ ꓠꓲꓹ ꓟ ꓠꓯꓸꓼ ꓗꓪ ꓪꓴ-ꓢ ꓐꓯ ꓘꓶ ꓐꓲ ꓜꓽ ꓟ ꓗꓷ ꓔ ꓢꓲ ꓠꓬꓲ ꓪꓴ-ꓢ ꓢꓷꓸ ꓙ ꓟꓳ ꓙ ꓘꓶ ꓮꓽ ꓙꓵ ꓪꓴ-ꓢ ꓐꓯ ꓟꓴ ꓮꓽ ꓙꓵ ꓪꓴ-ꓢ ꓐꓯ ꓘꓶ ꓒꓵꓽ ꓟ ꓮꓽ ꓙꓵ ꓣꓳ ꓠꓲꓹ ꓟ ꓠꓯꓸꓼ ꓗꓪ ꓗꓷ ꓔ ꓢꓲ ꓢꓯꓸ ꓔꓬ ꓟ ꓜꓶꓻ ꓗꓪ ꓛꓳ ꓫꓱꓽ ꓙꓰ ꓡꓯ ꓐꓯ ꓢꓲ ꓕꓲ ꓖ ꓕꓲ ꓘꓶ ꓠꓬꓲꓸ ꓟꓲ ꓟꓶ ꓘꓶ ꓢꓳ ꓙ ꓡꓯꓽ ꓘꓳ ꓗꓷ ꓟ ꓕꓲ ꓗꓪ ꓠꓽ ꓥꓴ ꓮꓽ ꓙꓵ ꓢꓴ ꓐꓯ ꓪꓴ-ꓢ ꓐꓯ ꓘꓶ ꓐꓯ ꓙ ꓟꓶ ꓢꓴ ꓕꓲ ꓣꓳ ꓕꓲ ꓣꓳ ꓔꓯ ꓦ ꓗꓪ ꓪꓴꓽ ꓡ ꓝꓲ ꓧꓪ ꓧꓪ꓿ ꓪꓴ-ꓢ ꓐꓯ ꓘꓶ ꓟꓽ ꓟꓲ ꓠꓲ ꓠꓽ ꓟ ꓐꓱ ꓪꓽ ꓘꓴ ꓡ ꓥꓳ꓿ ꓟꓴꓽ ꓗꓪ ꓕꓯ ꓢꓲ ꓗꓪ ꓔꓬ ꓢꓲ ꓥꓪ ꓠꓴ ꓟꓲ ꓠꓯ ꓞꓳ ꓤ ꓔꓯ ꓠꓲꓹ ꓙꓽ ꓟꓬ ꓗꓳ ꓢꓴ ꓠꓴ ꓐꓯ ꓘꓶ ꓠꓬ ꓮꓸ ꓓꓲ ꓒꓴˍ ꓟ ꓐꓯ ꓘꓶ ꓫꓵꓻ ꓕꓯ ꓢꓲ ꓒꓴˍ ꓟ ꓐꓯ ꓘꓶ ꓥ ꓡꓳ ꓐꓹ ꓐꓽꓳ꓿ ꓠꓴ ꓐꓯ ꓘꓶ ꓠꓬ ꓚꓵ ꓒꓱ ꓠꓱꓸ ꓦꓱꓽ ꓒꓱ ꓗꓪ ꓚꓵ ꓔ ꓟ ꓫꓵꓽ ꓧꓪꓸ ꓚꓵ ꓔ ꓟ ꓒꓴˍ ꓡꓰ ꓐꓰ ꓢꓲꓽ ꓫꓬ ꓡꓳ꓾ ꓙꓲ ꓫꓬ ꓡꓳ꓿ ꓠꓴ ꓐꓯ ꓘꓶ ꓠꓬ ꓔꓱꓹˍ ꓡꓳ꓿ ꓠꓴ ꓢꓲ ꓙ ꓟꓳ ꓙ ꓟ ꓐꓯ ꓘꓶ ꓠꓬ ꓚꓵ ꓚꓵ ꓥꓳ ꓐꓯˍ ꓟ ꓔꓯ ꓟꓳ ꓥꓪ ꓠꓴ ꓢꓳ ꓙ ꓡꓯꓽ ꓘꓳ ꓗꓷꓳ ꓐꓹ ꓐꓽꓳ꓿ ꓥꓪ ꓠꓴꓽ ꓠꓲꓹ ꓟ ꓠꓯꓸꓼ ꓗꓪ ꓫꓬꓼ ꓗꓷ ꓔ ꓢꓲ ꓠꓴ ꓐꓯ ꓘꓶꓽ ꓗꓪ ꓙꓳˍ ꓟ ꓡꓰ ꓐꓰ ꓛꓱ ꓫꓴ ꓐ ꓡ ꓝꓲ꓿ ꓕꓲ ꓖ ꓕꓲ ꓘꓶꓽ ꓢꓳ ꓗꓷ ꓟ ꓙꓲˍ ꓟ ꓐꓲ ꓜꓲꓼˍ ꓟ ꓪꓴ-ꓢ ꓐꓯ ꓘꓶꓽ ꓠꓲꓹ ꓟ ꓠꓯꓸꓼ ꓗꓪ ꓟꓯꓻ ꓔ ꓢꓲ ꓕꓲ ꓜꓶꓻ ꓡꓱꓸꓼ ꓗꓪ ꓠꓴ ꓠꓲꓹ ꓡꓶꓽ ꓔꓯ ꓛꓱ ꓫꓴ ꓐ ꓡ ꓝꓲ꓿ ꓠꓴ ꓐꓯ ꓟꓴ ꓜꓲꓼ ꓓꓴ ꓗꓪ ꓥꓪ ꓠꓴꓽ ꓟꓽ ꓓꓴꓽ ꓙꓰ ꓠꓹ ꓟ ꓠꓴ ꓗꓹ ꓛꓲˍ ꓟ ꓢꓲ ꓡꓲ ꓟ ꓠꓴ ꓐꓯ ꓘꓶꓽ ꓠꓬ ꓠꓲꓹ ꓟ ꓗꓪ ꓗꓹ ꓛꓲ ꓓꓴ ꓢꓲ ꓡꓲ ꓟ ꓐꓯ ꓘꓶꓽ ꓥꓳ ꓐꓯˍ ꓟ ꓡꓰ ꓐꓰ ꓗꓹ ꓛꓲ ꓓꓴ ꓐꓯ ꓘꓶꓽ ꓠꓲꓹ ꓟ ꓥꓪ ꓠꓴꓽ ꓠꓲꓹ ꓟ ꓠꓯꓸꓼ ꓗꓪ ꓗꓷ ꓔ ꓢꓲ ꓢꓴ ꓔꓯˍ ꓟꓲ ꓗꓹ ꓛꓲ ꓡꓰ ꓠ ꓐꓯ ꓐ ꓡ ꓠꓹ ꓟ ꓟꓶ ꓠꓶꓸ ꓡ ꓛꓲ ꓮꓽ ꓙꓵ ꓔꓯˍ ꓟꓲ ꓐꓹ ꓐ ꓠꓴ ꓡꓰ ꓙꓲꓽ ꓙ ꓡꓯ꓿ ꓠꓴ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓚꓴꓸ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓼ。